ꓔꓲ ꓧꓪꓹ ꓙꓳˍ ꓕꓯ ꓲ-ꓓꓲ-ꓬ ꓟꓵꓽ ꓗꓪ ꓦꓲ ꓢꓲ ꓒꓽ ꓦꓲ ꓢꓲ ꓟ ꓠꓬꓲꓽ ꓣꓳ ꓠꓬ ꓡꓯꓼ ꓗꓪ ꓛꓳꓽ ꓖꓶ ꓢꓴ ꓡꓯꓼ ꓒꓯꓹ ꓛꓳꓽ ꓖꓶ ꓢꓴ ꓠꓯꓸꓼ ꓗꓪ ꓛꓲ ꓡ ꓡꓳ꓿ ꓖꓳ ꓕꓯ ꓡꓯꓼ ꓒꓯꓹ ꓛꓳꓽ ꓢꓴ ꓟꓸ ꓒ ꓡꓰ ꓬꓸ ꓠꓬꓲꓽ ꓫꓵꓸ ꓔꓯ ꓮ ꓡꓲ ꓐꓯ ꓥ ꓐꓯ ꓠꓬ ꓠꓴ ꓪꓽ ꓠꓬꓲꓽ ꓫꓵꓸ ꓠꓯꓸꓼ ꓗꓪ ꓤ ꓠꓱ ꓪ ꓓꓴ ꓬꓲ ꓚꓱꓹ ꓟꓽ ꓙꓳ ꓐꓷ꓾ ꓶꓼ ꓟꓽ ꓙꓳ ꓐꓷ ꓐꓰ ꓕꓱ ꓡꓱ ꓐꓯˍ ꓡꓳ꓿ ꓖꓳ ꓕꓯ ꓬꓸ ꓠꓬꓲꓽ ꓫꓵꓸ ꓠꓬ ꓮꓽ ꓘꓶꓸ ꓠꓲꓹ ꓟ ꓐꓬ ꓡꓰꓳ꓿ ꓮ ꓡꓲꓳ ꓐꓯ ꓠꓬ ꓬꓸ ꓠꓬꓲꓽ ꓫꓵꓸ ꓠꓬ ꓤ ꓠꓱ ꓪ ꓠꓲꓹ ꓫꓵˍ ꓡꓳ꓿ ꓖꓳ ꓡꓱ ꓠꓲꓹ ꓟ ꓐꓬ ꓢꓷꓸ ꓔꓬ ꓕꓯ ꓕꓲ ꓠꓬꓲ ꓙꓳˍ ꓕꓯ ꓠꓬ ꓑꓳꓽ ꓠꓹ ꓐꓯˍ ꓟ ꓦ ꓕꓲ ꓒꓳꓹ ꓔꓯ ꓢꓲ ꓢꓯꓼ ꓕꓵꓼ ꓢꓴ ꓕꓲ ꓣꓳ ꓬꓲ ꓪꓽ ꓦꓲ ꓗꓸ ꓕꓯ ꓗꓪ ꓙ ꓡꓰꓳ꓿ ꓖꓳ ꓡꓱ ꓢꓲ ꓠꓬꓲ ꓕꓱ ꓟ ꓦ ꓕꓲ ꓒꓳꓹ ꓔꓯ ꓢꓲ ꓢꓯꓼ ꓕꓵꓼ ꓢꓴ ꓦ ꓢꓯꓼ ꓮꓽ ꓘꓶꓸ ꓙꓳˍ ꓟ ꓔꓯ ꓡꓳꓸ ꓟꓳˍ ꓠꓬ ꓕꓱ ꓟ ꓠꓬ ꓢꓲꓽ ꓫꓬ ꓢꓴ ꓥ ꓐꓯ ꓢꓲ ꓠꓲ ꓘꓴꓻ ꓢꓲ ꓠꓲ ꓜ ꓖꓶ ꓜꓽ ꓬꓲ ꓔ ꓠꓹ ꓟ ꓦ ꓠꓹ ꓟ ꓐꓱ ꓶ ꓥ ꓟꓲ ꓬꓲ ꓔꓶꓸ ꓖꓶˍ ꓡꓳ꓿ ꓖꓳ ꓡꓱ ꓢꓲ ꓠꓬꓲ ꓑꓳꓽ ꓠꓹ ꓖꓳ ꓕꓲ ꓣꓳ ꓡꓽ ꓙꓰ ꓗꓷ ꓠꓬꓲ ꓢꓲ ꓗꓪ ꓠꓬ ꓬꓲ ꓦꓲ ꓢꓲ ꓟ ꓠꓯꓸꓼ ꓗꓪ ꓖꓳ ꓓꓱ ꓠꓬꓲ ꓔꓱꓹ ꓗꓷ ꓡꓰꓳ꓿ ꓖꓳ ꓕꓯ ꓬꓸ ꓠꓬꓲꓽ ꓫꓵꓸ ꓠꓬ ꓡꓯꓼ ꓒꓯꓹ ꓛꓳꓽ ꓖꓶ ꓢꓴ ꓟꓸ ꓒ ꓠꓯꓸꓼ ꓗꓪ ꓡ ꓢꓲ ꓠꓬꓲ ꓟꓸ ꓒꓽꓳ ꓠꓴ ꓡꓰ ꓐꓯˍ ꓟ ꓠꓬ ꓥꓪ ꓠꓴꓽ ꓠꓬꓲꓽ ꓫꓵꓸ ꓠꓯꓸꓼ ꓗꓪ ꓶꓼ ꓟꓽ ꓙꓳ꓾ ꓤ ꓠꓱ ꓪ ꓓꓴ ꓬꓲ ꓚꓱꓹ ꓟꓽ ꓙꓳ ꓐꓰ ꓕꓱ ꓡꓱ ꓐꓯ ꓡꓳꓹ ꓬꓳ꓿ ꓖꓳ ꓡꓱ ꓥ ꓟꓲ ꓠꓴ ꓐꓯˍ ꓟ ꓠꓬ ꓟꓽ ꓚꓬꓼ ꓐꓷ꓿ ꓠꓬꓲꓸ ꓠꓬꓲ ꓥꓪ ꓦꓲ ꓢꓲ ꓟ ꓠꓯꓸꓼ ꓗꓪ ꓖꓳ ꓓꓱ ꓠꓬꓲꓽ ꓔꓱꓹ ꓗꓷ ꓡꓰꓳ ꓐꓰ ꓕꓱ ꓡꓱ ꓐꓯˍ ꓡꓳ꓿ ꓖꓳ ꓕꓯ ꓡꓯꓼ ꓒꓯꓹ ꓛꓳꓽ ꓖꓶ ꓢꓴ ꓠꓬ ꓝꓮꓲ ꓕꓲ ꓧꓪꓹ ꓮ ꓡꓱ ꓠꓴ ꓡꓯꓼ ꓒꓯꓹ ꓟ ꓥꓪ ꓝꓮꓲ ꓕꓲ ꓧꓪꓹ ꓛꓳꓽ ꓖꓶˍ ꓠꓲ ꓐꓯˍ ꓙꓳ꓿ ꓖꓳ ꓕꓯ ꓡꓯꓼ ꓒꓯꓹ ꓛꓳꓽ ꓖꓶ ꓢꓴ ꓠꓬ ꓮ ꓡꓲ ꓐꓯˍ ꓥ ꓐꓯ ꓠꓬ ꓠꓽ ꓠꓬꓲꓽ ꓫꓵꓸ ꓠꓬ ꓚꓵ ꓚꓵ ꓶꓼ ꓟꓽ ꓙꓳ꓿ ꓤ ꓠꓱ ꓪ ꓠꓹ ꓟ ꓬꓲ ꓚꓱꓹ ꓟꓽ ꓙꓳ꓿ ꓖꓳ ꓡꓱ ꓥ ꓟꓲ ꓠꓽ ꓠꓬꓲꓽ ꓫꓵꓸ ꓠꓬ ꓢꓲꓽ ꓫꓬ ꓢꓴ ꓕꓲ ꓣꓳ ꓔꓯ ꓘꓳꓽ ꓣꓳ ꓐꓷ ꓥ꓿ ꓖꓳ ꓟ ꓑꓶꓸ ꓓꓴ ꓠꓲ ꓠꓽ ꓠꓬꓲꓽ ꓫꓵꓸ ꓶꓼ ꓠꓬ ꓚꓵ ꓚꓵ ꓒꓳꓹ ꓡꓰ ꓐꓷ꓿ ꓖꓳ ꓟ ꓑꓶꓸ ꓓꓴ ꓠꓲ ꓤ ꓠꓱ ꓕꓱ ꓡꓱ ꓪ ꓡꓳ ꓫꓵꓽ ꓥ ꓐꓰ ꓕꓱ ꓡꓱ ꓐꓯˍ ꓡꓳ꓿ ꓬꓸ ꓠꓬꓲꓽ ꓫꓵꓸ ꓕꓱ ꓡꓱ ꓤ ꓠꓱ ꓪ ꓡꓰˍ ꓟ ꓠꓬ ꓢꓲꓽ ꓫꓬ ꓢꓴ ꓥ ꓟ ꓑꓳꓽ ꓠꓹ ꓖꓳ ꓕꓲ ꓣꓳ ꓔꓯ ꓘꓳꓹ ꓣꓴˍ ꓟ ꓗꓪ ꓐꓰ ꓥ ꓐꓷ꓿ ꓠꓬꓲꓽ ꓪꓸ ꓔꓲ ꓕꓳ ꓶ 4 ꓕꓱ 8 ꓝꓲꓸ ꓗꓪ ꓐꓰ 16 ꓝꓲꓸ ꓛꓲ ꓗꓪ ꓣꓳꓽ ꓛꓳꓽ ꓠꓬꓲ ꓠꓬ ꓮ ꓡꓲꓳ ꓫꓵꓽ ꓡꓳꓸ ꓟꓳꓻ ꓪ ꓓꓽ ꓥ ꓐꓯ ꓠꓬ ꓫꓴ-ꓠ-ꓟꓲ ꓐꓯˍ ꓟ ꓡꓳ ꓒꓱ ꓗꓪ ꓞꓳ ꓐꓳ ꓕꓲ ꓦꓲ ꓔꓬ ꓡꓳ꓿ ꓞꓳ ꓐꓳ ꓟ ꓠꓬ ꓬꓲ-ꓡꓲ-ꓫꓸ ꓔꓯ ꓟꓽ ꓓ ꓟꓽ ꓢ ꓠꓽ ꓝꓲ ꓢꓷꓸ ꓜ ꓜꓽ ꓝꓲ ꓕꓱ ꓡꓱ ꓬꓰˍ ꓡꓳ꓿ ꓖꓳ ꓡꓱ ꓢꓲ ꓥꓪ ꓦꓲ ꓢꓲ ꓒꓽꓳ ꓕꓱ ꓟ ꓠꓬ ꓢꓲꓽ ꓫꓬ ꓢꓴ ꓥ ꓐꓷ꓿ ꓣꓳꓽ ꓠꓬꓲꓽ ꓫꓵꓸ ꓠꓬ ꓬꓲ ꓐꓱ ꓶ ꓬꓲ ꓗꓪꓹ ꓕꓲ ꓗꓪꓹ ꓫꓬꓹ ꓖꓶ ꓡꓯ꓿ ꓖꓳ ꓕꓲ ꓗꓳꓸ ꓗꓪ ꓬꓲꓼ ꓬꓲꓼ ꓔ ꓗꓴ ꓥ ꓟꓲ ꓫꓬꓹ ꓖꓶ꓾ ꓮꓸ ꓔꓳꓸ ꓟꓬ ꓡꓴ ꓥ ꓟꓲ ꓫꓬꓹ ꓖꓶ ꓡꓯ ꓐꓰ ꓕꓱ ꓡꓱ ꓐꓯˍ ꓡꓳ꓿ ꓖꓳ ꓡꓱ ꓫꓬꓹ ꓖꓶ ꓔ ꓟ ꓪꓴꓸ ꓠꓬꓲ ꓠꓲ ꓬꓲ-ꓡꓲ-ꓫꓸ ꓠꓬ ꓮ ꓕꓯꓽ ꓥ ꓟꓲ ꓖꓳ ꓕꓲ ꓘꓴꓸ ꓗꓪ ꓙꓻ ꓡꓰˍ ꓠꓬ ꓖꓳ ꓕꓲ ꓦꓲ ꓗꓪ ꓬꓲꓼ ꓔ ꓔ ꓡꓳ꓿ ꓖꓳ ꓟ ꓡꓰ ꓟꓽ ꓞꓲ ꓖꓳ ꓕꓲ ꓦꓲ ꓠꓯꓸꓼ ꓗꓪ ꓣꓱꓽ ꓬꓯꓼˍ ꓟ ꓔꓯ ꓮꓸ ꓫꓵ ꓣꓱꓽ ꓬꓯꓼ ꓥ ꓢꓷ ꓐꓰ ꓕꓲ ꓝꓲˍ ꓡꓳ꓿ ꓬꓲ ꓪꓽ ꓕꓲ ꓦꓲ ꓠꓯꓸꓼ ꓗꓪ ꓤ ꓠꓱ ꓟꓽ ꓙꓳ ꓟ ꓔꓯ ꓮꓸ ꓟꓲꓽ ꓮꓸ ꓐꓲ ꓟꓽ ꓙꓳ ꓟ ꓔꓯ ꓢꓷꓸ ꓡꓰ ꓠꓬ ꓤ ꓠꓱ ꓪ ꓠꓹ ꓟ ꓶꓼ ꓥꓳꓽ ꓙꓱꓽ ꓗꓷˍ ꓡꓳ꓿ ꓖꓳ ꓡꓱ ꓢꓲ ꓠꓬꓲ ꓕꓱ ꓟ ꓡꓳ ꓑ ꓠꓬꓲꓽ ꓫꓵꓸ ꓠꓬ ꓤ ꓠꓱ ꓪ ꓡꓰꓳ꓿ ꓢꓲ ꓒꓽ ꓬꓰ-ꓢꓴ ꓡꓰ ꓮ ꓡꓲ ꓐꓯ ꓥ ꓐꓯ ꓠꓬ ꓟ-ꓕꓲ ꓕꓳ ꓶ 10 ꓕꓱ 41 ꓝꓲꓸˍ ꓐꓰ 42 ꓝꓲꓸ ꓗꓪ ꓮ ꓡꓲ ꓐꓯ ꓥ ꓐꓯ ꓠꓬ ꓟꓷꓽ ꓠꓷꓹ ꓝꓸ ꓢꓴ ꓟꓷꓽ ꓠꓷꓹ ꓝꓸ ꓢꓴ ꓥ ꓟ ꓑꓶꓸ ꓓꓴ ꓟꓷꓽ ꓠꓷꓹ ꓝꓸ ꓢꓴ ꓔꓯ ꓘꓳꓹ ꓣꓳ ꓢꓴ ꓠꓬ ꓟꓷꓽ ꓠꓷꓹ ꓝꓸ ꓢꓴ ꓟꓶˍ ꓟ ꓡꓯꓼ ꓫꓴˍ ꓐꓰ ꓕꓲ ꓡꓲꓹ ꓡꓯꓼ ꓫꓴ ꓟꓶˍ ꓥꓳ꓿ ꓞꓳ ꓔꓱꓹ ꓥ ꓟ ꓑꓶꓸ ꓓꓴ ꓞꓳ ꓔꓱꓹ ꓔꓯ ꓘꓳꓹ ꓣꓳ ꓢꓴ ꓠꓬ ꓞꓳ ꓔꓱꓹ ꓟꓶˍ ꓟ ꓡꓯꓼ ꓫꓴˍ ꓐꓰ ꓕꓲ ꓡꓲꓹ ꓡꓯꓼ ꓫꓴ ꓟꓶˍ ꓥꓳ꓿ ꓮꓽ ꓟ ꓥ ꓟꓲ ꓥꓪ ꓚꓳꓽ ꓒꓯꓹ ꓥ ꓠꓬꓲ ꓤ ꓠꓱ ꓐꓴ ꓕꓱ ꓟꓬ ꓗꓪ ꓟ ꓕꓲ ꓣꓳ ꓔꓯ ꓬꓲ ꓛꓲ ꓔꓯ ꓗꓶꓸˍ ꓡꓰ ꓖꓶ ꓓꓳꓻˍ ꓟꓲ ꓮ ꓡꓲ ꓥ ꓟꓲ ꓬꓲ ꓔꓯ ꓡꓯꓼ ꓫꓴ ꓟꓽ ꓖꓶ ꓐꓰ ꓟꓽ ꓬꓰ ꓕꓱ ꓡꓱ ꓐꓳ ꓔ ꓡꓳ꓿ ꓟꓷꓽ ꓠꓷꓹ ꓝꓸ ꓢꓴ ꓔꓯ ꓘꓳꓹ ꓣꓴˍ ꓠꓬ ꓟꓷꓽ ꓠꓷꓹ ꓝꓸ ꓢꓴ ꓑꓶꓸ ꓓꓴ ꓠꓲ ꓟꓷꓽ ꓠꓷꓹ ꓝꓸ ꓢꓴ ꓟꓶˍ ꓟ ꓡꓯꓼ ꓫꓴ ꓔꓯ ꓚꓵ ꓚꓵ ꓟꓶ ꓡ ꓓꓴ ꓥꓳ ꓐꓰ ꓕꓱ ꓡꓱ ꓐꓯˍ ꓡꓳ꓿ ꓠꓬꓲꓸ ꓠꓬꓲ ꓬꓲ-ꓡꓲ-ꓫꓸ ꓔꓯ ꓘꓳꓹ ꓣꓴˍ ꓟ ꓫꓴ-ꓠ-ꓟꓲ ꓡꓳ ꓒꓱ ꓗꓪ ꓟ ꓡꓳ ꓑ ꓟ ꓠꓬ ꓬꓲ ꓠꓬꓲꓽ ꓫꓵꓸ ꓠꓯꓸꓼ ꓗꓪ ꓟꓽ ꓓ ꓪ ꓠꓲꓹ ꓫꓵˍ ꓟ ꓤ ꓠꓱ ꓔꓯ ꓪ ꓡꓰꓳ꓿ ꓖꓳ ꓟ ꓡꓰ ꓐꓰ ꓕꓲ ꓡꓰ ꓲ-ꓓꓲ-ꓬ ꓟꓵꓽ ꓗꓪ ꓟ ꓚ ꓟꓲꓽ ꓔꓯ ꓣꓳ ꓣꓳ ꓛꓳꓽ ꓥ ꓟꓲ ꓬꓲ ꓠꓬꓲꓽ ꓫꓵꓸ ꓥ ꓟꓲ ꓢꓲꓽ ꓫꓬ ꓟ ꓑꓳ ꓠꓹ ꓖꓳ ꓕꓲ ꓣꓳ ꓔꓯ ꓘꓳꓹ ꓣꓴˍ ꓟ ꓑꓶꓸ ꓓꓴ ꓠꓲ ꓤ ꓠꓱ ꓚꓵ ꓚꓵ ꓪ ꓡꓰꓳ꓿ ꓢꓲ ꓒꓽ ꓬꓰ-ꓢꓴ ꓟꓬꓱ ꓗꓪ ꓐꓰ ꓘꓳꓹ ꓣꓴ ꓢꓲ ꓬꓲ ꓛꓲ ꓔꓯ ꓗꓶꓸ ꓤ ꓓꓰꓽ ꓖꓶ ꓥ ꓟꓲ ꓡꓯꓼ ꓫꓴ ꓟꓽ ꓑꓯꓹ ꓟꓶ ꓫꓵꓽ ꓟꓽ ꓗꓷ ꓡꓰ ꓐꓰ ꓕꓱ ꓡꓱ ꓐꓯˍ ꓡꓳ꓿ ꓚꓵ ꓚꓵ ꓡꓯꓼ ꓫꓴ ꓑꓯꓹ ꓟꓶ ꓓꓴ ꓶꓼ ꓤ ꓫꓱꓹ ꓤ ꓑꓯꓹ ꓟꓶ ꓓꓴ ꓪꓴ-ꓢ ꓣꓱꓽ ꓛꓰ ꓑꓯꓹ ꓟꓶ ꓓꓴ ꓥ ꓐꓷ꓿ ꓖꓳ ꓟ ꓪꓴꓸ ꓠꓬꓲ ꓠꓲ ꓣꓳ ꓠꓬꓲꓸ ꓠꓬꓲ ꓢꓲ ꓒꓽ ꓬꓰ-ꓢꓴ ꓟꓬꓱ ꓗꓪ ꓐꓰ ꓢꓲꓽ ꓫꓬ ꓢꓴ ꓟꓬꓱ ꓗꓪ ꓐꓰ ꓣꓳ ꓠꓬ ꓢꓴ ꓔꓯ ꓬꓲꓻ ꓙ ꓔ ꓙ ꓠꓬꓲ ꓔ ꓥ꓾ ꓪꓴ-ꓢ ꓟꓬꓱꓽ ꓟꓯꓻ ꓢꓴ ꓔꓯ ꓖꓶ ꓤ ꓖꓶ ꓖꓶ ꓓꓳ ꓠꓬꓲ ꓔ ꓥ꓿ ꓖꓳ ꓕꓯ ꓚꓵ ꓚꓵ ꓠꓴ ꓠꓯꓸꓼ ꓗꓪ ꓑꓯꓹ ꓟꓶˍ ꓟ ꓚꓵ ꓚꓵ ꓙꓳ ꓡ ꓓꓴ ꓥꓳ꓿ ꓣꓳ ꓕꓲ ꓧꓪꓸ ꓧꓪꓸ ꓙꓽ ꓟꓶˍ ꓟ ꓠꓬ ꓕꓱ ꓟ ꓓꓰꓽ ꓖꓶ ꓪꓴꓸ ꓫꓬꓹ ꓫꓵꓽ ꓙꓲ ꓖꓴ ꓟꓽ ꓙꓳ ꓕꓽ ꓖꓴꓽ ꓗꓹ ꓡꓯ ꓕꓱ ꓡꓱ ꓐꓯ ꓢꓴ ꓙꓳˍ ꓡꓳ꓿ ꓕꓲ ꓢꓯꓸ ꓓꓰꓽ ꓥ ꓟꓲ ꓢꓲ ꓒꓽ ꓬꓰ-ꓢꓴ ꓟꓬꓱ ꓗꓪ ꓐꓰ ꓖꓶˍ ꓠꓬ ꓚꓵ ꓚꓵ ꓑꓯꓹ ꓟꓶ ꓡ ꓓꓴ ꓥꓳ꓿ ꓕꓱ ꓕꓲ ꓘꓴꓸ ꓗꓪ ꓡꓳ ꓟꓲꓽ ꓡꓰ ꓐꓯˍ ꓟ ꓫꓸ ꓪ ꓘꓶꓽ ꓕꓲ ꓘꓶꓽ ꓙꓳˍ ꓡꓳ꓿ ꓫꓵꓸ ꓠꓲ ꓫꓵꓻ ꓜꓲ ꓬꓲ ꓫꓵꓸ ꓡꓯꓼ ꓠꓲꓹ ꓟ ꓐ ꓐ ꓠꓲꓹ ꓡꓱꓽˍ ꓠꓬ ꓫꓵꓸ ꓠꓲ ꓫꓵꓻ ꓜꓲ ꓠꓬ ꓟꓽ ꓓ ꓪꓴꓽˍ ꓟ ꓡꓰ ꓐꓰ ꓕꓲ ꓡꓰ ꓣꓱꓽ ꓛꓰ ꓥ ꓟꓲ ꓮꓽ ꓟꓬꓹ ꓑꓯꓹ ꓟꓶ ꓡ ꓓꓴ ꓥꓳ꓿ ꓟꓽ ꓓ ꓠꓬ ꓠꓲꓹ ꓡꓱꓽˍ ꓟ ꓐꓯˍ ꓟ ꓚꓵ ꓚꓵ ꓖꓶ ꓠꓲꓹ ꓫꓵˍ ꓟ ꓠꓲꓹ ꓟ ꓐꓯˍ ꓟ ꓕꓱ ꓟ ꓬꓰ ꓚꓬ ꓐꓷ꓿ ꓣꓳꓽ ꓠꓬ ꓣꓱꓽ ꓛꓰ ꓔꓯ ꓥꓳ ꓡꓳꓸ ꓢꓷꓸˍ ꓓꓰꓽ ꓖꓶˍ ꓥꓳ ꓐꓯ ꓖꓳ ꓟ ꓠꓬ ꓟꓽ ꓜꓳꓽ꓿ ꓠꓲꓹ ꓡꓱꓽˍ ꓟ ꓠꓲꓹ ꓟ ꓡꓰ ꓖꓶ ꓠꓲꓹ ꓫꓵˍ ꓟ ꓠꓲꓹ ꓟ ꓡꓰ ꓖꓶ ꓠꓬꓲ ꓔ ꓥ ꓐꓯˍ ꓟ ꓥ ꓡꓳ꓿